ꓢꓲ ꓒꓽ ꓬꓰ-ꓢꓴ ꓡꓰ ꓦꓴ ꓠꓬꓹ ꓔꓬ ꓟ ꓛꓳ ꓑ ꓔꓲ ꓥꓳꓽ ꓗꓪ ꓐꓰ ꓐꓯ ꓗꓷ ꓔ ꓡꓳ꓿ ꓦꓲ ꓢꓲ ꓒꓽ ꓡꓰ ꓘꓴꓽ ꓒ ꓮ ꓡꓲ ꓕꓲ ꓙꓵꓹ ꓗꓪ ꓡ ꓟ ꓟꓽ ꓢꓷꓸ ꓟ ꓡꓰ ꓐꓰ ꓡ ꓞꓳ ꓮ ꓐꓲ ꓥ ꓟꓲ ꓠꓴ ꓪꓽ ꓟꓽ ꓥꓳ ꓡꓳꓸ ꓟ ꓙꓵꓹ ꓗꓪ ꓡ ꓥꓳ ꓐꓰ ꓐꓯ ꓔ ꓟ ꓥ ꓡꓳ꓿ ꓙꓲ-ꓢꓴ ꓢꓲ ꓤ ꓐꓴ ꓜꓶꓻ ꓗꓪ ꓥ ꓟꓲ ꓟꓬꓱꓽ ꓙꓵꓽ ꓪ ꓔꓯ ꓢꓷꓸ ꓗꓪ ꓟꓯꓼ ꓐꓰ ꓧꓪꓸ ꓛꓲ ꓐꓰ ꓔꓬ ꓠꓹ ꓟ ꓥ ꓡꓳ꓿ ꓪꓴ-ꓢ ꓠꓬ ꓣꓳ ꓔꓯ ꓟꓬꓱꓽ ꓙꓵꓽ ꓪ ꓬꓲ ꓚꓱꓹ ꓮ ꓟꓬꓹ ꓫꓵꓽ ꓖꓶ ꓔ ꓡꓳ꓿ ꓕꓲ ꓦꓲ ꓡ ꓢꓴ ꓐꓱ ꓶ ꓣꓳ ꓟꓬꓱꓽ ꓜꓳ ꓗꓪ ꓥ ꓟꓲ ꓣꓳ ꓗꓳꓹ ꓡꓳ ꓗꓪ ꓥ ꓟꓲ ꓘꓴ ꓜꓲ ꓞꓳ ꓘꓴ ꓗꓪ ꓥ ꓟꓲ ꓕꓱ ꓡꓱ ꓖꓶ ꓔ ꓟ ꓥ ꓡꓳ꓿ ꓟꓬꓱꓽ ꓙꓵꓽ ꓪ ꓙꓳ ꓟ ꓡꓰ ꓐꓰ ꓣꓳ ꓢꓰꓼ ꓕꓴ ꓠꓹ ꓟ ꓥ ꓡꓳ꓿ ꓢꓷꓸ ꓢꓲ ꓟꓽ ꓬꓰ-ꓢꓴ ꓠꓬ ꓟꓬꓽ ꓠꓬꓲ ꓟꓬꓱꓽ ꓙꓵꓽ ꓪ ꓙꓳ ꓢꓴ ꓥ ꓡꓳ ꓐꓰ ꓐꓰ ꓔ ꓡꓳ꓿ ꓟꓬꓱꓽ ꓮꓸ ꓫꓵ ꓬꓰ ꓠ ꓔ ꓡ ꓐꓰ ꓢꓷꓸ ꓥ ꓟꓲ ꓟꓽ ꓬꓰ ꓔꓬ ꓢꓴ ꓠꓬ ꓞꓳ ꓐꓴ ꓐꓹ ꓟ ꓓꓲꓽ ꓢ ꓣꓳ ꓜꓶꓻ ꓗꓪ ꓮꓸ ꓫꓵ ꓥ ꓟꓲ ꓖꓳ ꓖꓳ ꓓꓲ ꓓꓲ ꓟꓽ ꓙꓳ ꓛꓱꓽ ꓓꓲ ꓗ ꓔꓬ ꓗꓪ ꓟ ꓠꓲꓹ ꓟ ꓙꓳ ꓢꓴ ꓡꓲ ꓥ ꓡꓳ꓿ ꓬꓰ ꓠ ꓔ ꓟ ꓟꓬꓱꓽ ꓔꓯ ꓢꓷꓸ ꓔ ꓡꓳ꓿ ꓖꓳ ꓡꓱ ꓥ ꓟꓲ ꓟꓬꓱꓽ ꓙꓵꓽ ꓪ ꓔꓯ ꓟꓽ ꓢꓷꓸ ꓔ ꓪ ꓡꓰ ꓟꓽ ꓬꓰ ꓬꓰ ꓔꓬ ꓟ ꓠꓬ ꓥꓶ ꓟ ꓠꓲꓹ ꓟ ꓙꓳ ꓢꓴ ꓥ ꓡꓳ꓿ ꓞꓳ ꓤ ꓟꓬꓱ ꓓꓴ ꓠꓬ ꓙꓵꓽ ꓪ ꓔꓯ ꓢꓷꓸ ꓗꓴ ꓔ ꓟ ꓐꓰ ꓫꓬꓻ ꓡꓳ꓿ ꓟꓬꓱꓽ ꓙꓵꓽ ꓪ ꓔꓯ ꓢꓷꓸ ꓢꓲ ꓬꓰ ꓗꓴ ꓢꓴ ꓠꓬ ꓟꓬꓱ ꓓꓴ ꓙꓳ ꓢꓴ ꓥ ꓡꓳ꓿ ꓟꓬꓱ ꓓꓴ ꓟꓽ ꓙꓳ ꓢꓴ ꓠꓬ ꓚꓲ ꓛꓬ ꓟꓬꓱꓽ ꓔꓯ ꓢꓷꓸ ꓥ ꓟꓲ ꓟꓽ ꓬꓰ ꓢꓴ ꓥ ꓡꓳ ꓐꓰ ꓟꓽ ꓒ ꓕꓲ ꓣꓳ ꓐꓯ ꓘꓶ ꓙꓳ ꓟ ꓥ ꓡꓳ꓿ ꓪꓴ-ꓢ ꓐꓯ ꓘꓶ ꓗꓪ ꓥ ꓟꓲ ꓚꓳ ꓑ ꓕꓲ ꓣꓳ ꓠꓬ ꓬꓲ ꓟꓬꓱꓽ ꓢꓲ ꓒꓽ ꓠꓲꓹ ꓡꓶꓽ ꓔꓯ ꓢꓷꓸ ꓥ ꓟꓲ ꓢꓲ ꓒꓽ ꓠꓲꓹ ꓡꓶꓽ ꓔꓯ ꓟꓽ ꓛꓪ ꓟ ꓚꓳ ꓑ ꓔꓯ ꓠꓬ ꓝꓴꓲ ꓖꓶ ꓟꓶ ꓥꓳ ꓐꓰ ꓐꓰ ꓔ ꓡꓳ꓿ ꓣꓳ ꓜꓶꓻ ꓗꓪ ꓥ ꓟꓲ ꓟꓬꓱꓽ ꓙꓵꓽ ꓪ ꓔꓯ ꓢꓷꓸ ꓢꓲ ꓠꓬꓲ ꓬꓲ ꓔꓶ ꓚꓱꓼ ꓐꓰ ꓙ ꓫꓱ ꓓꓴ ꓬꓲ ꓡꓯ꓿ ꓟꓬꓱꓽ ꓙꓵꓽ ꓪ ꓔꓯ ꓢꓷꓸ ꓠꓬ ꓙꓲˍ ꓟ ꓛꓳꓽ ꓒꓯꓹ ꓕꓲ ꓣꓳ ꓡꓰ ꓐꓰ ꓪꓴ-ꓢ ꓠꓲꓹ ꓡꓶꓽ ꓔꓯ ꓐ ꓡ ꓟꓬ ꓛꓲ ꓢꓰꓼ ꓕꓳ ꓢꓲ ꓟꓬꓱꓽ ꓬꓰ ꓙ ꓫꓱ ꓓꓴ ꓬꓲ ꓡꓯ꓿ ꓣꓳ ꓔꓯ ꓢꓷꓸ ꓡꓰ ꓝꓲˍ ꓟ ꓠꓬ ꓪꓴ-ꓢ ꓠꓴ ꓠꓲꓹ ꓐꓰ ꓕꓲ ꓪꓽ ꓢꓷꓸ ꓗꓴ ꓠꓹ ꓟ ꓥ ꓡꓳ꓿ ꓪꓴ-ꓢ ꓠꓬ ꓣꓳ ꓔꓯ ꓠꓲꓹ ꓠꓴˍ ꓡꓳ꓿ ꓗꓳ ꓟ ꓡꓰ ꓐꓰ ꓟꓬꓱꓽ ꓙꓵꓽ ꓪ ꓕꓲ ꓟ ꓔꓯ ꓥ ꓟꓲ ꓖꓶˍ ꓡꓳ꓿ ꓣꓳ ꓕꓲ ꓠꓬꓲ ꓡꓰ ꓕꓲ ꓠꓬꓲ ꓙ ꓫꓱ ꓔꓬ ꓟ ꓜꓲ ꓗꓪ ꓥ ꓟꓲ ꓪꓴ-ꓢ ꓔꓯ ꓔꓱꓹ ꓢꓴˍ ꓟ ꓠꓴ ꓠꓲꓹ ꓐꓰ ꓢꓰꓼ ꓔꓬ ꓠꓹ ꓟ ꓥ ꓡꓳ꓿ ꓪꓴ-ꓢ ꓝꓮꓲ ꓕꓲ ꓧꓪ ꓡ ꓟ ꓐꓱ ꓶ ꓣꓳ ꓮ ꓕꓯ ꓟꓲ ꓙꓽ ꓖꓶ ꓢꓲ ꓧꓪꓸ ꓛꓲ ꓐꓰ ꓔꓬ ꓠꓹ ꓟ ꓥ ꓡꓳ꓿ ꓣꓳ ꓠꓲꓹ ꓙꓳˍ ꓟ ꓟꓬꓱꓽ ꓙꓵꓽ ꓪ ꓗꓪ ꓔꓱꓹ ꓔꓱꓹ ꓐꓰ ꓢꓰꓼ ꓕꓳ ꓓꓴ ꓬꓲ ꓡꓯ ꓐꓰ ꓠꓬꓲ ꓠꓬꓲ ꓟ ꓢꓲ ꓫꓬ ꓓꓴ ꓗꓪ ꓐꓰ ꓢꓰꓼ ꓖꓴ ꓩꓴ ꓡ ꓥꓳ꓿